ꓟꓲ ꓠꓯ ꓗꓪ ꓟꓽ ꓓ ꓡꓳ ꓑ ꓢꓲꓽ ꓕꓯ ꓐꓴ ꓔꓯ ꓛꓳꓽ ꓠꓬꓲ ꓠꓬ ꓬꓲ ꓪꓽ ꓠꓬ ꓫꓸ ꓫꓸ ꓟꓶ ꓟꓶˍ ꓐꓰ ꓢꓯꓼ ꓕꓵꓼ ꓢꓲ ꓡꓳ ꓑ ꓗ ꓡ ꓟ ꓔꓯ ꓡꓳꓸ ꓟꓳˍ ꓡꓳ꓿ ꓤ ꓠꓲꓹ ꓫꓵˍ ꓟ ꓟꓽ ꓜꓽ꓾ ꓓꓳ ꓠꓲꓹ ꓫꓵˍ ꓟ ꓟꓽ ꓓꓳ꓿ ꓕꓱ ꓡꓰ ꓬꓲꓼ ꓢꓷ ꓒꓴ ꓤ ꓫꓵ ꓤ ꓔꓯ ꓠꓸ ꓢꓲ ꓠꓬꓲ ꓒꓴ ꓤ ꓫꓵ ꓤ ꓬꓲ ꓗꓳ ꓙꓳˍ ꓡ ꓟ ꓔꓯ ꓬꓲ ꓪꓽ ꓠꓬ ꓟꓬꓽ ꓠꓬꓲ ꓐꓶꓸ ꓠꓬꓲ ꓪꓴꓽ ꓡ ꓟꓴ ꓡ ꓠ ꓟꓬꓽ ꓡ ꓐꓶꓹ ꓡ ꓠ ꓢꓯꓼ ꓕꓵꓼ ꓢꓲ ꓠꓬꓲ ꓡꓳ ꓑ ꓢꓲꓽ ꓕꓯ ꓓꓽ ꓟ ꓕꓱ ꓡꓰ ꓗꓷ ꓡ ꓟ ꓔꓯ ꓡꓳꓸ ꓟꓳˍ ꓡꓳ꓿ ꓠꓬꓲꓸ ꓠꓬꓲ ꓞꓳ ꓫꓸ ꓤ ꓐꓴ ꓔꓯ ꓛꓳꓽ ꓠꓬꓲ ꓠꓬ ꓟꓬꓱꓽ ꓢꓯꓼ ꓕꓵꓼ ꓫꓵꓽ ꓟꓽ ꓙꓳ꓾ ꓜꓽ ꓓꓴ ꓓꓳ ꓓꓴ ꓟꓽ ꓬꓰ ꓟꓴ ꓒꓴ ꓠꓸ ꓫꓵꓽ ꓟꓽ ꓙꓳ꓾ ꓮꓽ ꓙꓬ ꓫꓵ ꓔꓯ ꓟꓽ ꓓꓵꓽ ꓙꓽ ꓙꓽ꓾ ꓔꓯ ꓑꓹ ꓤ ꓔꓯ ꓓꓰꓽ ꓓꓵꓽ ꓙꓽ ꓢꓲ ꓠꓲ ꓕꓱ ꓡꓰ ꓔꓬ ꓟ ꓪꓴꓸ ꓠꓬꓲ ꓠꓲ ꓫꓸ ꓔꓬ ꓟ ꓥ ꓡꓳ ꓐꓰ ꓕꓱ ꓡꓰ ꓐꓯˍ ꓡꓳ꓿ ꓠꓬꓲꓸ ꓠꓬꓲ ꓢꓲ ꓒꓽ ꓬꓰ-ꓢꓴ ꓡꓰ ꓐꓯˍ ꓟ ꓠꓬ ꓠꓴ ꓪꓽ ꓠꓬ ꓣꓳˍ ꓟ ꓗꓸ ꓘꓶꓽ ꓗꓪ ꓓꓵꓽ ꓙꓰ꓿ ꓮ ꓡꓲꓳ ꓐꓯ ꓠꓬ ꓟꓶꓽ ꓬꓰ ꓖꓴ ꓗꓪ ꓙꓲˍ ꓟ ꓗꓸ ꓘꓶꓽ ꓖꓳ ꓕꓲ ꓒꓲꓼ ꓠꓬ ꓦꓲˍ ꓡꓳ꓿ ꓙ ꓖꓴˍ ꓟꓲ ꓪꓴꓽˍ ꓡꓳ꓿ ꓓꓵꓽ ꓙꓰ ꓢꓲ ꓟꓴ ꓟꓬꓽˍ ꓡꓳ ꓐꓰ ꓕꓱ ꓡꓱ ꓐꓯˍ ꓡꓳ꓿ ꓕꓱ ꓕꓲ ꓘꓳꓸ ꓗꓪ ꓣꓳˍ ꓟ ꓗꓸ ꓘꓶꓽ ꓐꓯˍ ꓟ ꓠꓬ ꓢꓯꓼ ꓕꓵꓼ ꓠꓬꓲ ꓔ ꓟ ꓫꓸ ꓔ ꓟ ꓔꓯ ꓐꓯ ꓠꓲꓹ ꓫꓵˍ ꓟ ꓥ ꓡꓳ꓿ ꓠꓬꓲꓸ ꓠꓬꓲ ꓟꓽ ꓓ ꓪꓴꓽˍ ꓟ ꓠꓯꓸꓼ ꓗꓪ ꓟꓽ ꓓ ꓟꓳꓸˍ ꓟ ꓠꓯꓸꓼ ꓗꓪ ꓛꓲ ꓠꓲꓹ ꓫꓵˍ ꓠꓬ ꓢꓯꓼ ꓕꓵꓼ ꓠꓴ ꓧꓶ ꓠꓬꓲ ꓔ ꓥ꓿ ꓫꓸ ꓙꓵ ꓟꓶꓽ ꓙꓰ ꓓꓴ ꓔꓯ ꓠꓲꓹ ꓟ ꓐꓬ ꓡꓰ ꓓꓴ ꓕꓱ ꓡꓱ ꓫꓵꓽ ꓔꓯ ꓔꓳꓹ ꓧꓪꓸ ꓡꓰ ꓠꓬꓲ ꓔ ꓥ꓿ ꓜꓽ ꓓꓴ ꓓꓳ ꓓꓴ ꓬꓰ ꓟꓴ ꓠꓬꓲ ꓔ ꓥ꓿ ꓦ ꓕꓲ ꓒꓳꓹ ꓔꓯ ꓢꓲ ꓗꓪ ꓢꓯꓼ ꓕꓵꓼ ꓠꓬꓲ ꓔ ꓥ꓿ ꓕꓱ ꓡꓱ ꓫꓵꓽ ꓔꓯ ꓐꓯ ꓠꓲꓹ ꓫꓵˍ ꓟ ꓥ ꓡꓳ꓿ ꓖꓳ ꓕꓯ ꓢꓲ ꓠꓴ ꓠꓬ ꓟꓽ ꓓ ꓟꓴ ꓖꓴ ꓡꓰ ꓟ ꓠꓯꓸꓼ ꓗꓪ ꓛꓲ ꓓꓴ ꓥꓳ꓿ ꓟꓽ ꓥ ꓐꓯ ꓠꓬ ꓠꓴ ꓠꓬ ꓜꓽ ꓓꓴ ꓥ ꓟꓲ ꓟꓽ ꓬꓰ ꓟꓴ꓾ ꓓꓳ ꓓꓴ ꓥ ꓟꓲ ꓟꓽ ꓬꓰ ꓟꓴ꓾ ꓠꓸ ꓫꓵꓽ ꓥ ꓟꓲ ꓟꓽ ꓙꓳ꓾ ꓪꓽ ꓘꓴ ꓫꓵꓽ ꓥ ꓟꓲ ꓟꓽ ꓙꓳ꓾ ꓦ ꓕꓲ ꓒꓳꓹ ꓔꓯ ꓢꓲ ꓗꓪ ꓥ ꓟꓲ ꓢꓯꓼ ꓕꓵꓼ ꓫꓵꓽ ꓟꓽ ꓙꓳ꓿ ꓮꓽ ꓔꓳ ꓛꓲ ꓛꓲ ꓖꓶ ꓖꓶ ꓢꓲ ꓔꓬ ꓥꓳ ꓐꓯ ꓠꓬ ꓢꓯꓼ ꓕꓵꓼ ꓠꓲꓹ ꓟꓽ ꓙꓳ꓿ ꓳ ꓧꓶˍ ꓟ ꓔꓯ ꓬꓲ ꓟꓽ ꓢꓱ ꓫꓸ ꓫꓵꓽ ꓔꓳꓹ ꓜꓳꓽ ꓡ ꓥ ꓐꓯ ꓠꓲꓹ ꓟ ꓐꓬ ꓡꓰ ꓕꓲ ꓧꓪꓹ ꓢꓯꓼ ꓕꓵꓼ ꓢꓲ ꓟꓽ ꓪ ꓐꓯ ꓠꓲꓹ ꓟ ꓐꓬ ꓡꓰ ꓕꓲ ꓡꓰ ꓫꓵꓽ ꓥꓳ ꓐꓯ ꓠꓬ ꓠꓴ ꓠꓬ ꓪꓴꓽ ꓡ ꓟꓴ ꓡ ꓓꓴ ꓟꓽ ꓙꓳ꓿ ꓟꓽ ꓓ ꓟꓴˍ ꓟ ꓠꓯꓸꓼ ꓗꓪ ꓠꓴ ꓛꓲ ꓟꓽ ꓐ ꓡ꓿ ꓖꓳ ꓡꓱ ꓟꓽ ꓓ ꓟꓴˍ ꓟ ꓠꓯꓸꓼ ꓗꓪ ꓟꓽ ꓛꓲˍ ꓟ ꓚ ꓚꓱꓹ ꓠꓬ ꓮꓽ ꓘꓶꓸ ꓢ ꓡꓳ꓿ ꓚ ꓚꓱꓹ ꓠꓬ ꓟꓬꓽ ꓠꓬꓲ ꓪꓴꓽˍ ꓡꓳ꓾ ꓦꓲˍ ꓡꓳ꓾ ꓦꓲˍ ꓡꓳ꓿ ꓓꓵꓽ ꓙꓰ ꓢꓴ ꓥ ꓟꓲ ꓮꓽ ꓟꓬꓹ ꓙꓳˍ ꓡꓳ ꓐꓰ ꓕꓱ ꓡꓱ ꓐꓯˍ ꓙꓳ꓿ ꓮ ꓡꓲꓳ ꓐꓯ ꓠꓬ ꓢ ꓢ ꓥ ꓟ ꓪꓴꓸ ꓠꓬꓲ ꓠꓲ ꓢ ꓢ ꓗꓪ ꓕꓱ ꓡꓱ ꓙꓲˍ ꓟ ꓥ ꓡꓳ꓿ ꓖꓳ ꓡꓱ ꓥ ꓟꓲ ꓕꓱ ꓡꓱ ꓢ ꓢ ꓟ ꓗꓪ ꓣꓳ ꓙ ꓫꓱꓽˍ ꓠꓬ ꓪꓴꓽˍ ꓟ ꓗꓪ ꓟꓽ ꓓ ꓟꓴˍ ꓟ ꓗꓪ ꓟꓽ ꓓ ꓟꓲ ꓓꓳꓽ ꓙꓳˍ ꓟ ꓗꓪ ꓛꓲ ꓟꓽ ꓐ ꓡ꓿ ꓣꓳˍ ꓟ ꓗꓸ ꓘꓶꓽ ꓗꓪ ꓐꓰ ꓓꓵꓽ ꓙꓲ ꓪ ꓠ ꓢꓯꓼ ꓕꓵꓼ ꓔꓬ ꓓꓴ ꓬꓰ ꓡꓯ꓿ ꓚꓵ ꓚꓵ ꓠꓴ ꓠꓬ ꓟꓽ ꓓ ꓟꓴˍ ꓟ ꓠꓯꓸꓼ ꓗꓪ ꓟꓽ ꓓ ꓟꓲ ꓓꓳꓽ ꓙꓳˍ ꓟ ꓠꓯꓸꓼ ꓗꓪ ꓛꓲ ꓡ ꓓꓴ ꓥꓳ꓿